ꓮꓽ ꓢꓯꓼ ꓧꓪ ꓧꓪ ꓕ-ꓣꓷ-ꓢꓴ-ꓑꓳ-ꓔꓷ-ꓫꓵꓽ ꓗꓳ ꓐꓴ ꓕ ꓐꓴ ꓙꓲ ꓚꓪ ꓟ ꓗꓪ ꓳ ꓐꓰ ꓲ ꓕꓱ ꓕꓲ ꓘꓶꓽ ꓟ ꓔꓯ ꓗꓷ ꓥꓳꓽ ꓬꓰˍ ꓟ ꓙꓳˍ ꓥꓳ ꓠꓯ꓿ ꓪꓴꓸ ꓟ ꓑꓶꓸ ꓓꓴ ꓙꓳ ꓫꓸ ꓕꓱ ꓥꓳꓽ ꓬꓰˍ ꓟ ꓐꓰ ꓗꓷ ꓥꓳꓽ ꓬꓰˍ ꓟ ꓕꓱ ꓡꓱ ꓙꓳˍ ꓟ ꓑꓶꓸ ꓓꓴ ꓳ ꓐꓰ ꓲ ꓕꓱ ꓕꓲ ꓘꓶꓽ ꓟ ꓮ ꓗꓪ ꓣꓱꓽ ꓓꓴ ꓟ ꓔꓯ ꓢꓳ ꓓꓴ ꓬꓰ ꓡꓯ ꓥꓳ ꓠꓯ꓿ ꓳ ꓟ ꓠꓯꓼ ꓠꓬ ꓮ ꓗꓪ ꓣꓱꓽ ꓥ ꓐꓯ ꓓꓽ ꓠꓲ ꓠꓴ ꓠꓬꓹ ꓖꓶ ꓠꓬꓹ ꓠꓸ ꓔꓴ ꓖꓶ ꓔꓴ ꓠꓸ ꓙꓰ ꓖꓶ ꓙꓰ ꓠꓸ ꓓꓴ ꓟ ꓔꓯ ꓳ ꓣꓱꓽ ꓥꓳ꓿ ꓲ ꓕꓱ ꓕꓲ ꓘꓶꓽ ꓟ ꓠꓯꓼ ꓮ ꓗꓪ ꓣꓱꓽ ꓥ ꓐꓯ ꓕꓽ ꓠꓲ ꓲ ꓟ ꓠꓯꓼ ꓠꓲ ꓠꓴ ꓠꓬꓹ ꓓꓰꓽ ꓠꓬꓹ ꓠꓸ ꓙꓰ ꓚꓳ ꓟꓽ ꓠꓸ ꓗꓳꓸ ꓔ ꓐꓴ ꓡꓱ ꓟꓽ ꓠꓸ ꓠꓬꓹ ꓓꓰꓽ ꓠꓬꓹ ꓠꓸ ꓓꓴ ꓟ ꓔꓯ ꓠꓲ ꓲ ꓟ ꓙꓳˍ ꓥꓳ ꓠꓯ꓿ ꓔꓴ ꓗꓪ ꓪꓴꓸ ꓕꓲ ꓘꓶꓽ ꓗꓪ ꓠꓽ ꓠꓯ ꓮꓽ ꓑ-ꓡꓯ ꓳ-ꓠ ꓑ-ꓡꓯ ꓢꓲ ꓥ ꓲ-ꓠ ꓑ-ꓡꓯ ꓢꓲ ꓥ ꓳ ꓠꓴ ꓠꓯ ꓜꓳꓽ ꓬꓰ ꓓꓴ ꓠꓲ ꓳ ꓟ ꓥ ꓪ꓿ ꓮ ꓟ ꓠꓯꓼ ꓠꓬ ꓗꓹ ꓢꓲ ꓙꓱ ꓦꓲ ꓓꓯꓽ ꓢ ꓠꓯꓼ ꓠꓲ ꓠꓴ ꓠꓬꓹ ꓖꓶ ꓠꓬꓹ ꓠꓸ ꓔꓴ ꓖꓶ ꓔꓴ ꓠꓸ ꓑꓶꓸ ꓓꓴ I'm on a plane ꓪꓴꓸ ꓡꓰ ꓥ꓿ ꓠꓬꓲ ꓘꓶꓽ ꓗꓪ I'm blank a bus, in a bus, on a bus. ꓐꓹ ꓟ ꓗꓪ ꓖꓶ ꓠꓲ ꓟꓳꓻ ꓓꓳ ꓟ ꓗꓪ ꓖꓶ ꓠꓲ ꓗꓳ ꓔ ꓐꓴ ꓙꓰ ꓚꓳ ꓙ ꓥ ꓥꓳ ꓠꓯ꓿ ꓠꓬꓹ ꓖꓶ ꓠꓬꓹ ꓙ ꓙꓰ ꓙꓰ ꓙ ꓳ ꓟ ꓠꓲ ꓳ ꓖ ꓬꓰ ꓥ꓿ I'm on a bus. ꓢ ꓟ ꓕꓲ ꓟ ꓗꓪ ꓠꓽ ꓠꓯ I'm blank a car, on a car, in a car. ꓮ ꓡꓲ ꓕꓲ ꓟ ꓙꓳ ꓙꓳ ꓓꓴ ꓠꓲ ꓲ ꓠꓴ ꓠꓯ in a car. I'm